ꓠꓬꓲꓸ ꓠꓬꓲ ꓵ ꓠꓹ ꓟ ꓢꓲꓽ ꓫꓬ ꓕꓳ ꓶ ꓝꓲ ꓠꓬ ꓡꓴꓽ ꓘꓹ ꓕꓳ ꓶ 17 ꓕꓱ 7 ꓝꓲꓸ ꓗꓪ ꓐꓰ 10 ꓝꓲꓸ ꓗꓪ ꓛꓲ ꓥ ꓡꓳ꓿ ꓚꓳ ꓑꓸ ꓡꓰ ꓬꓲ ꓢꓲ ꓒꓽ ꓔꓯ ꓣꓱꓽ ꓙ ꓟ ꓔꓯ ꓥꓳ꓿ ꓠꓴ ꓪꓽ ꓗꓪ ꓟ ꓮ ꓡꓲ ꓕꓲ ꓣꓳ ꓠꓬ ꓚꓳ ꓑꓸ ꓙꓳ ꓢꓲ ꓬꓲ ꓠꓬ ꓦ ꓟꓲ ꓟꓽ ꓥ ꓠꓬ ꓮ ꓣꓳ ꓡꓳꓸ ꓢꓲ ꓬꓲꓼ ꓡ ꓕꓯ ꓬꓲ ꓔꓯ ꓮꓸ ꓟꓲ ꓗꓳ ꓢꓲ ꓜꓽ ꓜꓽ ꓡꓯ ꓐꓰ ꓐꓯ ꓖꓶˍ ꓥꓳ ꓪ꓿ ꓬꓲ ꓠꓽ ꓬꓲ ꓚꓳ ꓑꓸ ꓔꓯ ꓙꓽ ꓧꓶꓹ ꓧꓶꓹ ꓢꓲ ꓥꓪ ꓔꓯ ꓟꓶꓽ ꓘꓶꓽ ꓙ ꓫꓸ ꓖꓶ ꓜꓽ ꓡꓯ ꓥꓪ ꓜꓽ ꓐꓳ ꓓꓳ ꓡꓰ ꓕꓯ ꓢꓷꓸˍ ꓡꓰ ꓠꓴ ꓜꓽ ꓓꓳ ꓛꓱꓽˍ ꓡꓳ ꓐꓯ ꓥꓳ ꓟꓽ ꓥ ꓡ꓿ ꓬꓲ ꓚꓳ ꓑꓸ ꓠꓬ ꓬꓲ ꓢꓲ ꓒꓽ ꓡꓰ ꓝꓲ ꓔ ꓟ ꓮꓽ ꓙꓵ ꓬꓰ ꓓꓳ ꓡꓰˍ ꓟꓲ ꓬꓲ ꓢꓲ ꓒꓽ ꓠꓬ ꓬꓲ ꓔꓯ ꓫꓸ ꓟꓳ ꓟꓽ ꓐꓯ꓿ ꓖꓳ ꓟ ꓡꓰ ꓐꓰ ꓠꓴ ꓪꓽ ꓔꓯ ꓝꓲ ꓔ ꓟ ꓮꓽ ꓙꓵ ꓬꓰ ꓓꓳ ꓡꓰˍ ꓟꓲ ꓠꓴ ꓪꓽ ꓠꓽ ꓥꓪ ꓠꓴꓽ ꓠꓬ ꓟꓽ ꓒꓵꓽ ꓟ ꓚꓳ ꓑꓸ ꓐꓴ ꓥꓳ꓿ ꓥꓪ ꓠꓴꓽ ꓬꓰ ꓗꓷ ꓟ ꓠꓬ ꓥꓪ ꓠꓴꓽ ꓬꓰ ꓙꓲꓽ ꓙꓳˍ ꓡꓳ ꓫꓵꓽ ꓡꓰ ꓥꓳ ꓐꓰ ꓐꓯ ꓠ ꓗꓹ ꓡꓳ ꓐꓯ ꓡꓳ꓿ ꓮ ꓟꓶ ꓵ ꓗꓷ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿